ꓡ ꓞꓳ ꓕꓲ ꓣꓳ ꓡꓰ ꓣꓳ ꓔꓯ ꓟꓽ ꓘꓳ ꓣꓴ ꓡ ꓕꓯ ꓣꓳ ꓐꓯ ꓟ ꓔꓯ ꓟꓽ ꓠ ꓠꓹ ꓡ ꓕꓯ ꓣꓳ ꓠꓬ ꓮ ꓡꓲ ꓓꓵꓽ ꓙꓽ ꓟꓶˍ ꓡ꓿ ꓖꓳ ꓟ ꓔꓯ ꓮ ꓡꓲ ꓒꓳꓹ ꓖꓶˍ ꓡ꓿ ꓖꓳ ꓡꓱ ꓟꓽ ꓘꓳ ꓣꓴ ꓖꓶ ꓡ ꓟ ꓑꓶꓸ ꓓꓴ ꓠꓲꓹ ꓟ ꓦꓶ ꓔꓬ ꓡ꓿ ꓟꓽ ꓥ ꓠꓬ ꓥ ꓝꓲ ꓑꓯꓹ ꓢꓲ ꓝꓮꓲ ꓕꓲ ꓚꓳ ꓗꓪ ꓐꓰ ꓢꓯꓼ ꓕꓵꓼˍ ꓡ꓿ ꓠꓬꓲ ꓠꓬꓲ ꓟ ꓞꓲ ꓫꓸ ꓕꓳ ꓶ ꓥ ꓟ ꓡꓴꓽ ꓘꓹ ꓕꓳ ꓶ 9 ꓕꓱ 51 ꓝꓲꓸ ꓗꓪ ꓐꓰ 56 ꓝꓲꓸ ꓗꓪ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓙꓰ ꓠꓹ ꓟ ꓢ-ꓟ-ꓡꓲ ꓘꓹ ꓕꓲ ꓘꓹ ꓗꓪ ꓓꓵꓽ ꓙꓰˍ ꓡꓳ꓿ ꓖꓳ ꓡꓱ ꓥ ꓟꓲ ꓢ-ꓟ-ꓡꓲ ꓡ ꓞꓳ ꓐꓴ ꓡꓰ ꓢꓲ ꓒꓽ ꓬꓰ-ꓢꓴ ꓐꓰ ꓬꓲ ꓝꓲ ꓓꓴ ꓐꓴ ꓔꓯ ꓟꓽ ꓘꓳ ꓣꓴ꓿ ꓢ-ꓟ-ꓡꓲ ꓡ ꓞꓳ ꓐꓴ ꓡꓰ ꓢꓲ ꓒꓽ ꓬꓰ-ꓢꓴ ꓔꓯ ꓟꓽ ꓘꓳ ꓣꓴ ꓡ ꓟ ꓑꓶꓸ ꓓꓴ ꓢꓲ ꓒꓽ ꓬꓰ-ꓢꓴ ꓠꓬ ꓬꓲ ꓪꓽ ꓔꓯ ꓠꓲꓹ ꓟ ꓟꓽ ꓦꓶ꓿ ꓟꓽ ꓘꓳ ꓣꓴ ꓡ ꓟ ꓢ-ꓟ-ꓡꓲ ꓡ ꓞꓳ ꓐꓴ ꓔꓯ ꓤ ꓗꓷ ꓢꓲ ꓝꓮꓲ ꓕꓲ ꓚꓳ ꓗꓪ ꓐꓰ ꓙꓰˍ ꓡꓳ ꓐꓰ ꓢꓲ ꓫꓸ ꓕꓳ ꓶ ꓗꓪ ꓑꓯꓹ ꓔ ꓡꓳ꓿ ꓥꓪ ꓕꓱ ꓟꓬ ꓗꓪ ꓞꓲ ꓠꓴ ꓪꓽ ꓐꓱ ꓶ ꓬꓲꓻ ꓙ ꓗꓷ ꓗꓷ ꓥ ꓟꓲ ꓠꓴ ꓪꓽ ꓐꓱ ꓶ ꓢꓷꓸ ꓡꓰ ꓓꓴ ꓓꓵꓽ ꓙꓽ ꓟꓶ ꓓꓴ ꓬꓲ ꓓꓽ ꓟ ꓬꓲꓻ ꓟꓸ ꓖꓶ ꓗꓷ ꓥ ꓟꓲ ꓠꓴ ꓪꓽ ꓥꓪ ꓔꓯ ꓟꓽ ꓘꓳ ꓣꓴ ꓐꓯ ꓢꓲ ꓠꓲꓹ ꓟ ꓦꓶˍ ꓟ ꓬꓲ ꓟꓽ ꓬꓰ꓿ ꓬꓲ ꓝꓲ ꓓꓴ ꓡꓰ ꓢꓲ ꓒꓽꓳ ꓥꓪ ꓠꓴꓽ ꓠꓬ ꓟꓴꓽ ꓗꓪ ꓗꓪ ꓐꓰ ꓮꓸ ꓔꓳꓸ ꓬꓯꓼ ꓡ ꓝꓲ ꓢꓲ ꓬꓲ ꓪꓽ ꓔꓯ ꓞꓲ ꓖꓴ ꓡꓰ ꓝꓲˍ ꓟ ꓔꓯ ꓠꓴ ꓠꓲꓹ ꓒꓴˍ ꓡ ꓐꓰ ꓐꓯ ꓕꓯ ꓢꓲ ꓒꓽ ꓬꓰ-ꓢꓴ ꓡꓰ ꓬꓲ ꓪꓽ ꓔꓯ ꓠꓴ ꓪꓽ ꓠꓲꓹ ꓟ ꓮ ꓡꓲ ꓗꓹ ꓟ ꓠꓴ ꓪꓽ ꓟꓽ ꓢꓷ꓿ ꓮ ꓡꓲꓳ ꓐꓯ ꓠꓬ ꓡ ꓞꓳ ꓮ ꓐꓲ ꓠꓽ ꓡ ꓞꓳ ꓢꓯꓼ ꓟꓬ ꓟꓶꓽ ꓬꓰ ꓝꓲ ꓠꓹ ꓟ ꓡꓻˍ ꓟ ꓟꓽ ꓥ꓿ ꓡ ꓞꓳ ꓢꓯꓼ ꓟꓬ ꓚꓳ ꓠꓹ ꓟ ꓡꓻˍ ꓟ ꓥ ꓡꓳ ꓐꓰ ꓒꓳꓹ ꓖꓶ ꓢꓲ ꓠꓱꓽ ꓠꓲꓹ ꓟꓸ ꓖꓶˍ ꓡꓳ꓿ ꓞꓳ ꓙꓳ ꓢꓴ ꓔꓯ ꓪꓽ ꓞꓳ ꓟꓽ ꓙꓳ ꓡꓲ ꓖꓶ ꓠꓹ ꓟ ꓟꓸ ꓖꓶ ꓔꓬ ꓟ ꓥ ꓡꓳ꓿ ꓣꓳ ꓢꓲ ꓗꓪ ꓥ ꓟꓲ ꓣꓳ ꓮꓸ ꓫꓵ ꓬꓰˍ ꓥ ꓟꓲ ꓜꓲꓻˍ ꓟ ꓟꓽ ꓟꓳꓻ ꓢꓴ ꓣꓳ ꓜꓲꓻˍ ꓟ ꓬꓰˍ ꓟ ꓔꓯ ꓟꓽ ꓘꓳ ꓣꓴ ꓢꓴ ꓔꓯ ꓔꓳꓹ ꓜꓳꓽ ꓪ ꓥꓳ꓿ ꓣꓳ ꓔꓯ ꓟꓽ ꓒꓵꓽ ꓟꓽ ꓙ ꓐꓯ ꓡ ꓢꓴˍ ꓟꓲ ꓜꓳꓽˍ ꓥꓳ꓿ ꓖꓳ ꓕꓯ ꓣꓳ ꓮ ꓡꓲ ꓬꓰ ꓠꓯꓸ ꓡ꓿ ꓖꓳ ꓡꓱ ꓔꓳꓹ ꓜꓳꓽ ꓡ ꓕꓯ ꓣꓳ ꓠꓬ ꓠꓲꓹ ꓟ ꓦꓶ ꓢꓲ ꓒꓳꓹ ꓖꓶ ꓟꓽ ꓓ꓿ ꓠꓲꓹ ꓟ ꓔꓯ ꓢꓲ ꓡꓲ ꓐꓰ ꓗꓷ ꓔ ꓢꓲ ꓠꓲꓹ ꓟ ꓫꓵꓽ ꓠꓯꓹ ꓟ ꓥ ꓡꓳ꓿ ꓢꓲꓽ ꓫꓬ ꓕꓳ ꓶ ꓕꓱ ꓟ ꓗꓪ ꓐꓰ ꓣꓳ ꓐꓴ ꓔꓯ ꓐꓯ ꓖꓶ ꓡ ꓔꓬ ꓟ ꓠꓬ ꓠꓲꓹ ꓟ ꓫꓵꓽ ꓠꓹ ꓟ ꓐꓰ ꓬꓲ ꓓꓽ ꓟ ꓟꓽ ꓱꓽ ꓠꓱ ꓠꓹ ꓟ ꓐꓯ ꓖꓶ ꓡ ꓔꓬ ꓡꓳ꓿ ꓞꓳ ꓙꓳ ꓢꓴ ꓔꓯ ꓥ ꓟꓲ ꓠꓲꓹ ꓟ ꓫꓵꓽ ꓢꓲ ꓜꓽ ꓗꓳ ꓖꓶ ꓠꓹ ꓟ ꓟꓸ ꓖꓶ ꓡ ꓔꓬ ꓡꓳ꓿ ꓟꓬꓽ ꓠꓬꓲ ꓣꓳ ꓠꓲꓹ ꓫꓵˍ ꓟ ꓕꓲ ꓫꓵꓽ ꓫꓵꓽ ꓪꓴ-ꓢ ꓔꓯ ꓓꓰꓽˍ ꓕꓯ ꓠꓲꓹ ꓟ ꓫꓵꓽ ꓠꓹ ꓟ ꓥ ꓡꓳ꓿ ꓮ ꓡꓲꓳ ꓐꓯ ꓠꓬ ꓣꓳ ꓓꓰꓽˍ ꓟ ꓔꓯ ꓬꓲ ꓡꓰ ꓖꓶ ꓡ ꓟ ꓪꓴꓸ ꓠꓬꓲ ꓥ ꓡꓳ꓿